ꓕꓲ ꓐꓱ ꓠꓬ ꓚꓲ ꓛꓬ ꓫꓵꓽ ꓒꓴ ꓒ ꓚ ꓟꓲ ꓔꓯ ꓢꓶꓽ ꓠꓲꓹ ꓫꓵˍ ꓟ ꓐꓶ ꓓꓴ ꓙꓽ ꓜꓲꓼˍ ꓡꓳ꓿ ꓠꓱꓸ ꓐꓯꓼ ꓫꓵꓽ ꓚ ꓟꓲ ꓔꓯ ꓥ ꓟꓲ ꓢꓶꓽ ꓠꓲꓹ ꓫꓵ ꓫꓵꓽ ꓙꓳˍ ꓡꓳ꓿ ꓚꓲ ꓛꓬ ꓫꓵꓽ ꓚ ꓟꓲ ꓔꓯ ꓠꓬꓲ ꓠꓹ ꓢꓲ ꓣꓳ ꓮ ꓑ ꓮ ꓬꓽ ꓒꓴ ꓒ ꓐꓴ ꓠꓬ ꓮ ꓗꓪ ꓐꓰ ꓡꓻˍ ꓡ꓾ ꓮꓸ ꓫꓵ ꓟꓬꓱꓽ ꓬꓰˍ ꓡ꓾ ꓟꓲ ꓠꓯ ꓞꓳ ꓜꓴꓻ ꓚꓱꓹ ꓗꓪ ꓮ ꓡꓲ ꓕꓲ ꓔꓶꓸ ꓗꓪ ꓐꓰ ꓐꓽˍ ꓡ꓾ ꓮꓸ ꓫꓵ ꓢꓰꓼ ꓪꓽ ꓙꓳˍ ꓡ꓾ ꓮꓸ ꓫꓵ ꓢꓰꓼ ꓐꓽˍ ꓡ ꓕꓱ ꓟ ꓔꓯ ꓙꓽ ꓜꓲꓼˍ ꓡꓳ꓿ ꓕꓱ ꓡꓱ ꓬꓲ ꓚ ꓟꓲ ꓙꓵꓻ ꓥ ꓟꓲ ꓟꓬꓱ ꓓꓳꓽ ꓧꓪˍ ꓡꓳ꓿ ꓬꓰ-ꓢꓴ ꓙꓲ-ꓢꓴ ꓬꓲ ꓫꓵꓽ ꓒꓴ ꓒ ꓚ ꓟꓲ ꓥ ꓟꓲ ꓮ-ꓐ-ꓡ-ꓦ ꓗꓪ ꓐꓰ ꓙꓲ-ꓢꓴ ꓗꓪ ꓛꓲ ꓞꓲ ꓡꓲ ꓤꓶꓽ ꓥ ꓡꓳ꓿ ꓬꓲ ꓟꓬꓱꓽ ꓮꓽ ꓟꓬꓹ ꓫꓵꓽ ꓬꓰ ꓢꓲ ꓢꓰꓽ ꓔꓬ ꓟ ꓥ ꓡꓳ꓿ ꓕꓲ ꓐꓱ ꓠꓬ ꓢꓲꓽ ꓫꓬ ꓢꓴ ꓡꓰ ꓐꓰ ꓛꓳˍ ꓡꓳ꓿ ꓕꓲ ꓐꓱ ꓠꓬ ꓝꓴꓲ ꓓꓰꓽˍ ꓟ ꓗꓪ ꓐꓰ ꓡꓰ ꓗꓹ ꓛꓲ ꓢꓲ ꓔꓬ ꓡꓳ꓿ ꓖꓳ ꓡꓱ ꓥ ꓟꓲ ꓬꓲ ꓪꓽ ꓮꓽ ꓙꓵ ꓠꓬ ꓪꓴ-ꓢ ꓡꓰ ꓚꓬꓴ ꓙ ꓟ ꓟꓬꓱꓽ ꓗꓪ ꓐꓹ ꓢꓴ ꓥ ꓡꓳ꓿ ꓕꓱ ꓟ ꓔꓯ ꓠꓬꓲ ꓠꓹ ꓠꓬ ꓪꓴ-ꓢ ꓠꓴ ꓠꓲꓹ ꓠꓬ ꓪꓴꓽ ꓓꓲ ꓡꓰˍ ꓟ ꓥ ꓡꓳ꓿ ꓪꓴ-ꓢ ꓠꓴ ꓠꓲꓹ ꓠꓬ ꓟꓲ ꓠꓯꓸ ꓡ ꓞꓳ ꓮꓽ ꓙꓵ ꓐꓱ ꓥ ꓡꓳ꓿ ꓙꓵꓻ ꓢꓴ ꓟꓽ ꓙꓵꓻ ꓢꓴ ꓔꓱꓹˍ ꓢꓴ ꓟꓽ ꓔꓱꓹˍ ꓢꓴ ꓮꓽ ꓙꓵ ꓔꓯ ꓠꓲꓹ ꓠꓴˍ ꓟ ꓪꓴ-ꓢ ꓥ ꓡꓳ ꓐꓰ ꓠꓬꓲ ꓠꓬꓲ ꓟ ꓢꓲꓽ ꓫꓬ ꓕꓳ ꓶ ꓗꓪ ꓐꓰ ꓢꓰꓼ ꓖꓶ ꓩꓴ ꓡ ꓥꓳ꓿